ᑕᐃᒪ ᐊᖑᓇᓱᒃᐸᓕᕋᒪ ᑕᐃᑉᓗᓂᖓ ᓯᕗᓪᓕᖅᐹᒥᒃ ᐊᖑᓇᓱᐊᓕᖅᑕᒃᑲ, ᐱᓇᓱᐊᖓᐅᑎᒋᓕᖅᑕᒃᑲ ᓄᑕᕋᐅᓪᓗᖓ ᖁᐸᓄᐊᕆᓗᐃᓪᓗ ᐊᕕᙵᓪᓗ ᑕᐅᒃᑯᐊ ᓯᕗᓪᓕᖅᐹᒥᒻᒥᒃ ᐱᔭᕆᐊᖅᓯᓪᓗᑎᒋᓕᒃᑲ ᑕᐃᑉᓗᐊᓐ. ᑕᐃᒃᑯᐊᓗ ᐊᕿᓕᐊᕆᓗᐃᑦ. ᑕᐃᒪ ᓯᕗᓪᓕᖅᐹᒥᒻᒥᒃ ᐊᔪᕆᖅᐸᓪᓕᐊᓪᓗᑎᒋᓕᖅᑕᒃᑲ ᐊᖑᓇᓱᐊᖁᓐᓂᖅᓯᕙᓪᓕᐊᓕᕋᒪ. ᑕᐃᒪ ᓇᑦᑎᖅᓯᐅᕐᓂᕐᒧᓪᓗ ᐊᔪᕆᖅᐸᓪᓕᐊᓕᕋᒪ ᐅᕙᒻᓂᒃ ᐊᖑᓇᓱᐊᖁᓐᓂᖅᓯᕙᓪᓕᐊᓕᕋᒪ ᐊᑖᑕᒐ ᐱᖃᑎᖏᒃᑭᓗᐊᖅᖢᒍ ᐊᑕᐅᓯᐊᖅᐸᓕᖅᖢᖓ ᓇᑦᑎᕐᒥᒡᓗ ᑐᒃᑐᓚᐅᖅᐸᒃᖢᖓᓗ. ᐃᒪᓐᓇ ᐃᖃᓗᓚᐅᖅᐸᓕᖅᖢᖓ ᓄᑕᕋᐅᕕᒃᑲᓗᐊᖅᖢᖓ ᓱᓕ. ᒫᓐᓇᓕ ᓄᑕᕋᐅᓗ ᑕᐃᒪᓐᓇᑎᒃ ᐃᙱᓕᖅᑐᑦ ᒫᓐᓇᐅᓗ. ᑭᓯᐊᓂ ᐃᓐᓇᕈᓕᖅᑳᖅᖢᑎᒃ ᐊᖑᓇᓱᐊᖃᑦᑕᓕᒻᒪᑕ. ᑕᐃᒪ ᑕᐃᑉᓗᓂᖓ ᐃᓕᓐᓂᐊᖅᑎᑎᒋᒐᔭᕋ ᓄᑕᕋᐅᓪᓗᖓ ᓱᓕ ᒪᕈᓕᕐᓂᕐᒧᑦ ᐃᓕᓐᓂᐊᖅᑎᑎᒋᓪᓗᐊᒻᒪᕆᑦᑕᕋ ᑕᐃᒪ ᓇᓕᓱᕆᖁᑎᒋᓪᓗᐊᖅᓯᒪᓕᖅᑕᕋ ᓇᑦᑎᖅᓯᐅᕐᓂᕐᒧᑦ ᐅᑭᐅᒃᑯᑦ ᑐᕙᕐᒥ ᐊᐳᑎᖃᖅᑎᓪᓗᒍ, ᖁᓕᖃᖅᑎᓪᓗᒋᑦ. ᑕᐃᒪᓗ ᕿᕕᐅᑕᖃᖅᐸᒻᒪᑕ, ᕿᕕᐅᑕᖃᖅᐸᒃᑲᒻᒪᑕ ᐃᓄᐃᑦ ᐊᒡᓗᒧᑦ ᓇᑦᑎᖅᓯᐅᖅᑎᒧᑦ ᑖᓱᖓ ᕿᕕᐅᑕᖅ. ᖃᓄᖅ ᓱᓪᓗᖃᖅᐸᒻᒪᑕ, ᓱᓪᓗᓕᖅᑕᐅᕙᒻᒪᑕ ᐊᒡᓗ ᑖᒻᓇ ᑲᐱᒋᐊᕐᕕᒃᓴᖅ. ᕿᕕᐅᑦᑎᖅᖢᒍ ᑕᕝᕗᓇ ᑖᓱᖓ ᓇᑦᑎᖅ ᐊᐅᓚᑎᓕᕌᖓᑦ ᐊᓂᕐᓂᕐᒧᑦ ᐃᒪᕐᒧᓪᓗ ᐊᐅᓚᓪᐸᒃᖢᓂ. ᑖᓱᖓ ᓄᑕᕋᖅᑎᒍᑦ ᐃᓕᓐᓂᐊᖅᑭᑕᐅᓪᓗᐊᖅᑐᕕᓂᓘᒻᒫᓗᕐᓂᕐᒧᑦ ᑖᓱᖓ. ᕿᕕᐅᑕᕐᒧᑦ ᑕᐃᒪᕙᓪᓛᖅᑕᒥ ᐃᓕᓐᓂᐊᕈᑎᒋᓪᓗᐊᒻᒪᕆᑦᑕᕋ ᐃᒪᓐᓇ ᐊᒥᓱᐃᖅᖢᖓ ᐅᖃᐅᓗᐊᓗᖓ ᑖᓱᖓ. ᕿᕕᐅᑕᖅᑐᕐᓂᕐᒧᑦ ᓇᑦᑎᖅ ᐳᐃᓕᕈᓯᒃᓵᓗ ᐳᐃᖏᓕᕈᓯᒃᓵᓗ ᑕᐃᒪᓐᓇ ᐃᒪᐃᓐᓇᕐᒧᓪᓗ ᐊᐅᓚᖃᑦᑕᖅᖢᓂ ᐊᓂᕐᓂᖓᓄᓪᓗ ᐊᐅᓚᖃᑦᑕᕐᒪᑦ. ᐊᒥᓱᐃᕐᓗᐊᖅᖢᖓ ᑕᐃᒪᓐᓇ ᐃᓕᓐᓂᐊᖅᑭᑕᐅᓗᖓ ᕿᕕᐅᑕᕐᒧᑦ. ᐅᓪᓗᒥ ᓱᓕ ᐊᑐᖅᐱᐅᒃ? ᓱᓕ ᐊᑐᖅᑕᕋ. ᐊᑐᖅᐸᒃᑕᕋ ᑕᐃᒪ ᓱᓕ. ᐅᑉᓗᒥᒧᑦ ᑕᐃᒪ ᓄᑕᕋᐅᓪᓗᖓ ᒪᐅᓕᖅᑐᓂ ᐊᖑᒻᒪᑎᖃᑦᑕᓕᕋᒪ ᓄᑕᕋᐅᓪᓗᖓ ᓱᓕ. ᑕᐃᔅᓱᒪᓂ ᓄᑕᕋᐅᓗᑎᒃ ᒪᐅᓕᖅᑎᑕᐅᖃᑦᑕᓕᖅᐸᓪᓕᐊᓕᖅᐸᓗᒻᒪᑕ ᐃᓕᓐᓂᐊᖅᑭᑕᐅᓗᑎᒃ. ᒫᓐᓇ ᓄᑕᕋᐅᓪᓗᖓ ᐊᑐᕋᑉᑯ ᐅᑉᓗᒥᒧᑦ ᓱᓕ ᒫᓐᓇ ᐊᑐᖅᑕᕋ. ᓴᓇᒐᓗᐊᖅᖢᖓ, ᓴᓇᙱᔭᕌᒪ ᒪᐅᓕᕆᐊᖅᐸᒃᑲᒪ ᑕᒪᐅᖓ. ᐅᑉᓗᒥᒧᑦ ᓱᓕ ᐊᑐᖅᑕᕋ. ᕿᕕᐅᑕᖅᑐᖓ ᑕᐃᒪ ᑖᕙᓂ. ᐊᖑᓚᐅᖅᓯᒪᙱᑖᖅᑐᖓ ᐃᖅᑲᐅᒪᒻᒪᕆᑦᑕᕋ ᐊᑕᐅᓯᕐᒥᒃ ᑕᐃᒪ ᒫᓂ ᐅᕙᓂ ᓇᑦᑎᓕᖕᒥᐅᓂᕐᔪᑎᒍᑖᓂᒃ. ᑕᐃᒪ ᐊᖑᓯᒪᓕᙱᑦᑐᖓ ᑑᓕᕈᑕᐅᓕᖅ, ᖃᖅᓴᐅᓂ ᑑᓕᕈᑕᐅᓂ. ᑑᓕᕐᔪᐊᓂ. ᐄ, ᑕᐃᒃᑯᓂᖓ. ᑕᐃᒪᑐᐊᖑᓕᕈᒻᒪᑦ ᐊᖑᑉᖃᓕᙱᑕᕋ ᑕᐃᒪ. ᒫᓂ ᓇᑦᑎᓕᖕᒧᑦ ᑑᓕᖃᖅᐸᒃᑐᐊᓗᒃ ᓇᐅᒻᒪ ᑑᓕᓯᒪᓕᙱᒻᒪᕆᑦᑐᖓ. ᐅᓪᓗᒥ ᓱᓕ ᑕᑯᕙᒃᑲᓗᐊᖅᖢᑎᑦ? ᕼᐊᐃ? ᑕᐃᒃᑯᓂᖓ ᐅᓪᓗᒥ ᓱᓕ ᑕᑯᕙᒃᑲᓗᐊᖅ. ᑕᑯᖃᑦᑕᑦᓯᐊᙱᑦᑐᖓᓗ, ᖃᑯᑎᒃᑯᑦ ᑕᑯᓚᐅᖅᐸᒃᑐᐊᖅᑐᖓ, ᑑᓕᒐᓱᐊᖅᐸᒃᑐᐊᖅᑐᖓ, ᓇᐅᒻᒪ ᐊᔪᒻᒪᕆᑦᑕᒃᑲ ᑕᐃᒃᑯᐊ. ᖃᓄᐃᓐᓇᒪᑭᐊᖅ ᐊᔪᒻᒪᕆᑦᑕᒃᑲ. ᑕᐃᒃᑯᐊᓕ ᐊᓯᖏᑦ ᐱᔭᐃᓐᓇᕆᐸᓗᒃᓯᒪᓕᖅᑐᒋᑦ. ᐄ, ᐊᓯᖏᑦ ᑕᐃᒃᑯᐊ ᑕᒫᓂ ᓇᑦᑎᓕᖕᒥᐅᓂᕈᑎᕈᑎ ᑕᒪᕐᒥᐅᓛᖅᖢᑎᒃ ᐱᔭᐃᓐᓇᕆᓕᖅᑕᕋᓗᐊᑦᑲᑦ. ᑕᒪᕐᒥᐅᓛᒻᒪᕆᓕᖅᑐᓪᓕ. ᑕᐃᒃᑯᐊ ᐊᖏᓗᒐᓗ ᓂᕆᐅᑎᑦ, ᑕᒫᓂ ᓇᑦᑎᓕᖕᒥᐅᓂᕈᑎᕈᑎ ᑕᒪᕐᒥᐅᓕᕈᒻᒪᕆᓕᖅᑐᑦ ᑕᐃᒃᑯᐊ, ᑕᐃᒪ ᑑᓕ ᑕᐃᒪ ᖃᐅᔨᒪᔭᕋ ᐱᙱᑕᐱᑐᐊᕆᓕᕈᓛᓕᖅᑕᕋ ᑕᐃᒻᓇ. ᑕᒫᓂ ᓇᑦᑎᓕᖕᒥᐅᓂᕆᐅᑎᕈᑕᐃᓐᓂ. ᑭᓯᐊᓂᓕ ᐊᐃᕕᖃᖃᑦᑕᙱᒻᒪᕆᒪ ᑕᐃᒻᓇ ᐊᐃᕕᕐᒥ ᑕᑯᐃᒪᓕᙱᒻᒪᕆᑦᑐᖓᓘᓐᓃᖅ ᐆᒪᔪᒥᒃ. ᑕᐃᒪ ᐅᖃᐅᔾᔪᓯᐊᖃᖅᑐᒃᓴᐅᒻᒥᒐᕕᑦ ᐊᖓᔪᖅᑳᕐᓂᑦ ᓂᕿᐅᑉ ᒥᒃᓵᓄᑦ ᐅᖃᐅᔾᔭᐅᓚᐅᖅᓯᒪᓕᖅᐱᑦ ᖃᓄᖅ ᐊᑐᑦᑎᐊᕆᐊᖃᕐᓂᖓᓂᒡᓘᓐᓃᑦ ᐅᕝᕙᓘᓐᓃᑦ ᐊᑐᑦᑎᐊᙱᑦᑐᓐᓇᖅᑐᖅ ᖃᓄᑐᐃᓐᓇᖅ? ᐅᖃᐅᓚᐅᕙᒃᑐᖓ ᓄᑕᕋᐅᓂᒻᓂ, ᓄᑕᕋᐅᓂᒧᑦ ᓂᕿᒧᑦ ᐃᒫᒃ ᐅᓕᖅᑐᕈᓚᐅᑦᑎᐊᖅᖢᖓ ᓂᕿ ᖃᓄᖅ ᐊᑐᑦᑎᐊᕆᐊᖃᕐᒪᑦ, ᖃᓄᕐᓗ ᕿᒪᖃᑦᑕᕆᐊᖃᕐᒪᑦ, ᕿᒪᖃᑦᑕᕆᐊᖃᙱᒻᒪᓪᓗ ᓄᑕᕋᐅᓂᒻᓂ ᐃᓕᓐᓂᐊᖅᑭᑕᓗᖓ ᐊᖓᔪᖅᑳᒃ ᐊᑖᑕᒐ ᑕᐃᒻᓇ ᐊᓈᓇᒐ ᐃᓕᓐᓂᐊᖅᑎᒋᓐᑕᕋ ᐃᓕᓐᓂᐊᖅᑎᒋᓐᑕᕋ ᐊᑖᑕᒐ ᑕᐃᒪ ᓂᕿᒧᑦ ᐃᓕᓐᓂᐊᖅᑎᒋᓪᓗᐊᖅᑕᕋ. ᓂᕿᑦᓯᐊᕙᐅᓂᕆᐊᖃᕐᓂᖓᓗ ᓂᕿᑦᓯᐊᙱᓐᓂᖓᓗ ᑕᒻᓇ ᑕᐃᒪ ᐱᕈᓕᓂᕐᒧᓪᓗ ᑕᐃᑉᓱᖓ ᐃᓕᓐᓂᐊᖅᑎᑎᒋᓕᕋ ᐊᑖᑕᒐ ᑕᐃᒻᓇ ᓱᓇᑐᐃᓐᓇᕐᒧᑦ ᓂᕿᒧᑦ. ᑐᒃᑐᒧᓪᓗ ᓇᑦᑎᕐᒧᓪᓗ ᐃᖃᓗᖕᒧᓪᓗ ᑕᒪᐃᓐᓇ. ᑕᐃᒪᓕ ᐅᓪᓗᒥ ᖃᓄᖅ ᐊᖑᓇᓱᐊᖅᐸᓕᖅᐱᑦ, ᐊᖑᓇᓱᐊᖅᐸᒃᐱᑦ ᓱᓕ? ᓱᓕ ᐊᖑᓇᓱᐊᖅᐸᒃᑐᖓ. ᖃᑯᑎᒃᑯᑦ ᑭᓯᐊᓂ ᓴᓇᒐᒪ ᓴᓇᑦᑕᓚᐅᖅᓯᒪᒻᒥ ᑭᓯᐊᓂᓕᖅᑐᖅ. ᐊᑎᙱᓕᕋᒪ ᓴᓇᑦᑕᓚᐅᖅᓯᒪᒻᒥ ᑭᓯᐊᓂᓕᖅᑐᖅ. ᐃᓚᖓᓂ ᓴᓇᑦᑕᕌᕋᒪ ᐅᓐᓄᒃᑯᑦ ᐊᐅᓪᓚᖅᐸᒃᑐᐊᖅᑐᖓ ᖃᑯᑎᒃᑯᑦ. ᐅᓪᓗ ᐃᓚᓐᓂᖓᓂ ᐅᓐᓄᒃᑯᑦ ᑭᓯᐊᓂ. ᓄᑦᖃᕋᔪᒪᑦᑎᐊᖃᑦᑕᙱᓐᓇᒪ, ᐃᒫᒃ ᐃᓪᓗᒥᒋᓐᓇᖅᖢᖓ ᓈᒻᒪᒋᑦᑎᐊᙱᓐᓇᒃᑯ. ᐊᖑᓇᓱᖃᑦᑕᖅᑐᖓ ᓱᓕ. ᐅᓪᓗᒧᑎᒋᓪᓗ. ᑕᐃᒪ ᑮᒪᐅᓗ ᐃᓛᓕ ᐊᖑᓇᓱᒃᐸᒃᑐᖓ ᐊᔪᒻᒪᕆᓕᕌᖓᒪ ᐃᓄᔭᖅᓱᖅᑐᖓ ᐃᓛᖏᓐᓂ ᐃᓛᓕᐅᖅᑐᖓ ᐃᖅᑯᓯᓕᖃᓕᕋᒪ. ᑭᓯᐊᓂ ᐃᓄᖕᓂᒃᑕᐅᖅ ᐊᖑᓇᓱᐊᖃᑕᐅᕙᒃᑐᖓᓚᖅᑐᖅ ᐃᒪᓐᓇ ᓂᕿᖃᑦᑎᐊᓕᖅᑐᖅ, ᓂᕿᖃᓕᕌᖓᑕ, ᐊᖓᔪᖅᑳᒃᑲᓗ ᓂᕿᖃᑦᑎᐊᕌᖓᑕ, ᑕᐃᒪᓐᓇ ᐊᖑᓇᓱᖃᑕᐅᕙᒃᑐᖓ. ᑕᐃᒪ ᐊᔪᒻᒪᕆᓕᐊᕌᖓᒪ ᐃᓛᖏᓐᓂ ᐃᓄᐃᓪᓚᒧᑦ ᑕᒪᓐᓇ ᑕᐃᒪᓐᓇ ᐊᖑᓇᓱᐊᖃᑦᑕᖅᑐᕕᓂᕐᒧᑦ. ᑕᓐᓂᑦᑐᖅᓱᖓᓗᐊᖅᑐᖅ. ᒫᓐᓇ ᐊᖑᓇᓱᐊᕆᐊᖅᑐᖅᓱᖓᒪ ᐊᓪᓚᖃᒪᓗ ᐃᐱᐅᒃᑲᓗᐊᖅᖢᖓ. ᐃᖅᑲᒋᔭᐅᒐᓗᐊᖅᖢᑎᒃ ᑕᐃᒪ ᐊᙳᑎᒃᓴᖅ. ᐅᓐᓄᕌᓗᒃ ᑭᓯᐊᓂ ᐊᐅᓪᓚᖅᐸᓕᒪᑕ ᑖᒻᓇᑦᑕ ᐊᓯᐊᙳᕆᓪᓗ. ᑭᓯᐊᓂ ᐊᐅᓪᓚᕐᓇᕆᐊᓗᓂ, ᐊᖏᓚᕐᓇᕆᐊᓗᓂ, ᑕᐃᒪᓐᓇᐅᓪᓗ ᐱᒋᓐᓇᙱᓐᓇᖅᓴᐅᓪᓗ. ᑕᐃᒪᓐᓇ ᐃᑦᑐ, ᑕᐃᒪᓐᓇ ᐃᓕᓴᖅ. ᑕᐃᔅᓱᒪᓂᑲᓪᓚᒃ ᓂᕐᔪᑎᑦ ᐅᓄᕐᓂᖅᓴᐅᓚᐅᖅᐹᑦ ᐅᕝᕙᓘᓐᓃᑦ ᐅᓄᙱᓐᓂᖅᓴᐅᓚᐅᖅᐸᑦ ᐅᓪᓗᒥᓂᑦ? ᑕᐃᒪ ᒫᓂ ᑐᒃᑐᑦ ᒫᓂ ᖃᓂᑦᑐᓐᓈᓴᐅᓚᐅᖅᑐᕋᓛᓗ. ᓲᕐᓗ ᐅᓄᙱᓐᓂᖅᓴᐅᙱᓐᓂᑦᑐᑦ, ᐅᓄᕐᓂᖅᓴᐅᓚᐅᓛᓕᖅᑐᑦ. ᑕᐃᑉᓱᒪᓂᑦᑕᐅᖅ ᖃᐅᔨᒪ ᐅᓄᖅᑐᒐᓕ ᕿᕿᓕᕌᖓᑦ ᐱᓯᐅᒪᓕᕌᖓᒥᒃ ᕿᙳᑎᖃᙱᓐᓇᒥᓗ ᑕᑯᑦᑎᕆᓗᑎᒃ ᐃᑦᑑᕙᔪᒪᑕ. ᖃᓄᑭᐊᖅ ᐃᓕᒻᒪᑦ ᐊᙳᑎᒃᓴᕐᓗᓂ ᐊᓯᐊᙳᒻᒪᑦ. ᑕᕝᕙ ᖄᓂᓐᓄᐊᖅ ᖃᓂᑦᑐᓐᓈᕐᒥ ᐃᓕᖃᑦᑕᕐᒪᑕ ᑕᐃᒃᑯᐊ. ᐊᒪᖅᑯᓄᓪᓗᔮᒃᓴᖅ ᐃᓱᒪᖃᑦᑕᖅᖢᖓ. ᖃᓄᑭᐊᖅ ᐃᓕᒻᒪᑕ ᖃᐅᔨᒪᙱᑦᑐᖅ ᑕᐃᒃᑯᐊ. ᖃᐅᔨᒪᙱᒻᒪᕆᒃ. ᐅᓄᕐᓂᖅᓴᐅᓘᓛᓕᖅᑐᑦ ᑕᐃᒪᓐᓇ ᓄᔪᐊᕈᐃᖅᖢᑎᒃ. ᑕᐃᒪᓐᓇ ᐃᑦᑐᒃ. ᓂᕐᔪᑎᑕᖃᕐᓂᖓᓂ ᐃᓄᐃᑦ ᐊᖑᓇᓱᐃᓐᓇᕐᓂᐊᖅᐹᑦ ᑕᐃᑯᖓ ᓯᕗᓂᒃᓴᒧᑦ? ᐄ, ᑖᒻᓇᑦᑕᐅᖅ ᖃᐅᔨᒪᒻᒪᑦ ᐃᒪᓐᓇ ᐃᓱᒪᖃᑦᑕᖅᑐᖓ, ᐊᓯᐊᒍᑦᑕ ᐃᓱᒪᖃᑦᑕᕐᒥᒐᒪ ᓴᐱᒑᒻᒪᑦ ᐃᓄᒃᑎᒍᑦ ᓂᕐᔪᑎᖃᕐᓂᐊᕐᒪᑦ ᑕᐃᒪᓐᓇ. ᐃᒪᓐᓇ ᐊᔪᕐᓇᖅᑐᕕᓂᐅᒻᒪᑦ ᓂᕐᔪᑎᓕᕕᓂᐅᒐᓗᐊᖅ. ᑐᒡᓕᐊᓄᑦᑕᐅᖅ ᐊᔪᕐᓇᙱᒻᒪᕆᑦᓱᓂ, ᑕᓪᓕ ᐃᓗᐊᖅᑐᐊᒻᒪᑦ. ᐅᕙᓂ ᓄᓇᒥ ᐊᑕᐅᓯᕐᒥ ᐃᑦᑐᕆᓚᐅᕐᓗᒐᓗᐃᑦ ᓂᕐᔪᑎᓕᕆᓂᕐᒥ ᓄᓇᒥ ᐊᑕᐅᓯᕐᒥᐅᙱᑦᑐᖅ ᐊᐅᓪᓚᖅᐸᒪᑕ ᐱᓱᒃᐸᒃᑲᒥ. ᓂᕐᔪᑎᖃᖅᑐᕕᓂᖅ, ᓇᑦᑎᖃᖅᑐᕕᓂᕐᓗᓂ ᓱᓇᑐᐃᓐᓇᕐᒥ. ᓂᕐᔪᑎᖃᕈᐊᙱᑦᑑᓛᖅᐸᒃᖢᓂ ᑐᒡᓕᐊᓂ, ᑐᒡᓕᐊᓂᓗ ᐊᔪᖅᑕᐅᒻᒪᑦ, ᑕᓪᓕ ᐃᓗᐊᖅᑐᐊᒻᒪᑦ ᑐᖃᐅᒻᒪᑦ. ᑕᐃᒪᓐᓇ ᐃᓱᒪᖃᑦᑕᖅᑐᖓ ᐃᓄᐃᑦ ᓇᒪᒪᖃᕐᓂᐊᖅᑐᕆᓚᐅᕐᒪᑕ. ᓇᒪᒪᓪᓗ ᑕᐃᒃᑯᐊ ᓲᕐᓗ ᐊᑭᕋᕇᙱᒃᑯᒥᒃ. ᐊᑐᓂ ᓇᒪᒪᖃᖅᑐᑦ ᑖᒃᑯᐊ ᐃᓱᒪᒋᓪᓗᒋᑦ ᓄᓇᑦ ᖃᑉᓗᓈᑦ. ᑕᐃᒪᓐᓇ ᐊᑭᕋᕇᙱᒃᑯᒥᒃ ᐃᓄᓪᓗ ᓇᒪᒪᒋᓛᒃ, ᖃᑉᓗᓈᓪᓗ ᓇᒪᒪᒋᓛᒃ, ᐃᓄᓕᕆᓕᕆᓛᒃ. ᑕᐃᒃᑯᐊ ᐊᑭᕋᕇᙱᒃᑯᒥᒃ ᑲᓇᑕᒥ ᑕᒫᓂ. ᑕᐃᒪᓐᓇ ᓂᕐᔪᒧᑦ ᐊᔪᓕᕐᓂᐊᙱᑦᑐᕆᓚᐅᕐᒪᑕ. ᑕᐃᒪᓐᓇ ᑖᒻᓇ ᓂᕆᐅᕕᓐᓇᖅᑕᕋ. ᑕᐃᒪᓐᓇ ᐊᔪᓕᕐᓂᐊᖅᐸᓪᓗᑭᐊᖅ ᑕᐃᒃᑯᐊ ᑭᒍᓕᕆᓕᖅ, ᐊᔪᓕᕐᓂᐊᙱᑉᐸᓪᓗᑭᐊᖅ. ᑕᐃᒪᓐᓇ ᓱᖁᐃᕐᓂᐊᙱᑦᑖᒃᓵᓂ ᐅᑯᐊ ᐊᑭᕋᕇᓕᕌᖓᒥ, ᐃᓄᒡᓘᓐᓃᑦ ᐊᑭᕋᕇᓕᕌᖓᒥ ᐊᔪᖃᑦᑕᐅᑎᒻᒪᑦ ᐅᓱᖅᑐᖃᐅᒻᒪᑕ. ᐊᑭᕋᕇᙱᒻᒪᑕ ᑖᒃᑯᐊ ᓴᓇᓗ ᐃᓱᒪᑕᐅᓗ. ᑕᐃᒪᓐᓇ ᐊᑭᕋᕇᓕᕐᓂᐊᙱᓐᓇᓱᒋᓪᓗᒋᑦ. ᑭᓯᐊᓂ ᐊᑭᕋᕇᓕᖅᐸᑕ ᐊᔪᕐᓇᖅᓯᒃᑲᓐᓈᖅ ᑕᐃᒃᑯᐊ ᑭᒍᓪᓕ ᐃᓱᒪᐅᖃᑦᑕᖅᑐᖓ. ᐊᑭᕋᕇᙱᑉᐸᓂ ᓴᓇᑦᑎᐊᖅᐸᑕ ᐃᓄᐃᓪᓗ ᓄᓇᒥ ᓴᓇᐅᒐᒃᓴᖃᖅᑐᕆᓚᐅᕐᒪᑕ. ᑕᐃᒪᓐᓇᑦᑕᐅᖅ ᐃᓄᐃᑦ ᐊᖏᖃᑦᑕᐅᑎᓪᓗ ᑖᒃᑯᐊ ᐱᒐᓛᖅᐸᑕ. ᑕᐃᒪᓐᓇ ᓂᕐᔪᒧᓪᓗ ᓴᓇᐅᒐᒃᓴᒧᓪᓗ. ᑕᐃᒪᓐᓇ ᖁᕕᐊᓱᖕᓂᐊᕋᓱᒋᓪᓗᒋᑦ ᐃᓛᓐᓂ ᐃᓱᒪᓕᖃᑦᑕᖅᑐᖅ. ᑖᒃᑯᐊ ᐃᓱᒪᓕᖃᑦᑕᖅᑐᖅ. ᓯᕗᓪᓕᖅᐹᒥ ᑕᐃᒪ ᐊᖑᔭᕆᐅᙱᑦᑎᐊᖅᖢᖓᐅᔮᖅᓯᑦᑐᖅ ᐆᒪᔪᖅᑕᙵᕋ ᑐᒃᑐᑦᑕᕆᐅᓚᐅᖅᓯᒪᒐᒪ ᑖᒪᓐᓇ ᐃᕐᕈᖅᓴᕐᕕᖕᒧᑦ ᑕᕝᕙᓂ ᐃᒡᓗᓕᐅᒥᒃᓯᖔᖓᓕ. ᓯᕗᓪᓕᖅᐹᑦᑎᐊᖅ ᐅᐱᙶᒃᑯᑦ ᓱᓇᐅᓪᓗᒍᑭᐊᖅ ᐃᒻᓇ, June-ᒥᓗᑭᐊᖅ, June-ᒥᒃᓴᐅᓗ ᐊᐳᑎᖃᙱᓚᑦᑕ. ᑐᒃᑐᑦᑕᕆᐅᕙᕋᒪ ᓴᕆᒪᓱᒻᒪᕆᓚᐅᖅᑕᖓ ᐊᖓᔪᒃᖠᖅᐹᖅ ᐊᖓᔪᒐ ᐱᖃᑎᒋᓪᓗᒍ. ᑕᒪᐅᖓᑐᐃᓐᓇᕐᓗᖁᖓᖃᑦᑕᖅᖢᖓ ᐊᖓᔪᐃᑦᑐᐊᖃᑦᑕᓚᐅᖅᓯᒪᒻᒪᖓ ᑲᙳᓗᒃᖢᖓᓗ. ᑕᐃᒪ ᑕᐃᔅᓱᒪ ᐊᖑᔭᕆᐅᓚᐅᖅᖢᖓ ᑭᖑᓪᓕᕐᒥᑦᑕᐅᖅ ᑐᒡᓕᖓᓂᒃ ᓇᑦᑎᕆᐅᓚᐅᖅᑐᖓ ᑖᕙᓂᑦᑕᐅᖅ ᖃᕆᐊᕐᒥ ᐊᕙᓂᑦᑕᐅᖅ ᐃᒡᓗᓕᓕᐊᖅᑕᖅᑐᖅ ᐊᖅᑯᑎᖓᓂ. ᑖᕙᓂᑦᑕᐅᖅ ᓇᑦᑎᕆᐅᓚᐅᕋᒪ 32-ᒧᓪᓕ ᓴᕆᒪᓱᑦᑎᐊᓚᐅᙱᑦᑐᖓᓘᓐᓃᑦ. ᐸᐃᒐᑉᑕ ᑕᐃᒪ ᓇᑦᑎᕆᐅᙵᖅᑐᖓ ᓯᕗᓪᓕᖅᐹᒥ ᑕᐃᒃᑯᐊ ᐊᖑᓇᓱᐊᕐᓂᒧᑦ ᐱᓪᓗᒋᑦ ᐅᓇ ᐊᐱᕆᖅᑯᐊᕕᑦ ᖃᓄᕐᓕ ᑭᓇᒥᒃ ᐊᖑᓇᓱᖃᑦᑕᕆᐊᒃᓴᓐᓂᒃ ᐊᐱᕆᕖᑦ. ᑕᐃᒪ ᓯᕗᓪᓕᖅᐹᒥ ᐃᖃᓗᒐᓱᖕᓂᖅ ᐊᖑᓇᓱᐊᖃᑦᑕᓕᓚᐅᕋᒃᑯ ᐱᔭᕆᐅᖅᓴᕙᓪᓕᐊᓕᖅᖢᖓ. ᑕᐃᒪ ᐊᔪᕆᖅᐸᓪᓕᐊᓇᓱᒍᑎᒋᓚᐅᖅᑕᕋ ᐃᖃᓗᒃᓯᐅᕐᓂᖅ, ᐃᖃᓗᒃ ᓯᕗᓪᓕᖅᐹᖅ. ᑭᓯᐊᓂ ᖁᐸᓄᐊᕆ ᓯᕗᓪᓕᖅᐹᖑᔫᒐᓗᐃᑦ ᓄᑕᕋᐅᓂᒃ. ᑕᐃᒪ ᐃᖃᓗᐃᑦ ᑐᒡᓕᕆᔭᕋᑦ. ᐃᖃᓗᒐᖅᓯᐅᖅᐸᒃᖢᖓᓗ ᐊᔪᕐᓂᒧᑦ. ᑕᐃᒪ ᐊᔪᕆᖅᐸᓪᓕᐊᒐᒪ ᓇᑦᑎᕐᒧᑦ ᑕᐃᑯᖓ ᑎᑭᓐᓇᒪ ᓇᑦᑎᕐᓂᒃ ᐆᒪᔪᖅᓯᐅᕋᑦᑕ ᖁᔭ ᑐᒃᑐᓂᒃᓗ. ᑕᐃᒪᓗᐊᒧᑦ ᑕᐃᒃᑯᐊ ᐃᖃᓗᐃᓪᓗ ᓇᑦᑏᓪᓗ ᑐᒃᑐᓪᓗ ᐊᖑᓇᓱᓛᖑᒻᒪᕆᓚᐅᖅᑕᒃᑲ ᑕᐃᒪᒃᑯᒃᑐᑦ ᐃᓐᓇᕈᖅᐸᓪᓕᐊᓂᓐᓂᒃ, ᐊᔪᕆᖅᐸᓪᓕᐊᔪᑎᓪᓗᒍ. ᑕᐃᒪ ᐊᖑᓇᓱᒃᐸᓕᕋᕕᑦ ᑭᓱᒧᓪᓕ ᐊᖑᓇᓲᑎᖃᖅᐸᖕᓂᖅᐱᑦ? ᑕᒪ ᓯᕗᓪᓕᖅᐸᑦ ᑕᐃᒃᑯᐊ ᓯᖅᑯᖅᑎᔾᔪᑎᑦ ᖁᑭᐅᑎᐅᓂᕋᖅᑕᐅᕙᒃᑐᑦ. ᑕᐃᒃᑯᐊ ᓯᖅᑯᖅᑎᔾᔪᑎᓂᒡᓕ ᐊᑐᖃᑦᑕᓕᖅᑐᓪᓕ ᖃᐅᔨᓚᐅᕋᒪ ᑕᐃᒃᑯᓂᖓ ᓯᖅᑯᖅᑎᔾᔪᑎᓄᑦ ᑕᒪᒃᑯᓂᖓ ᑐᒃᑐᓂᒃ ᓇᑦᑎᕐᓂᒃ ᐊᕿᒡᒋᕐᓂᒃ ᑎᖕᒥᐊᕐᓂᒃ ᑕᒪᒃᑯᐊ ᐊᑐᖅᖢᒋᑦ. ᑭᓯᐊᓂ ᓯᕗᓪᓕᖅᐹᒻᒪᕆᒃ ᐱᔭᕆᐅᖅᓴᔪᔾᔪᑎᒋᐊᑉᑕ ᐱᑎᒃᓯᒧᑦ. ᐱᑎᒃᓯᖃᖅᖢᒐ ᓄᑕᕋᐅᓂᓄᑦ ᐊᑖᑕᒪ ᐱᑎᒃᓯᒧᑦ ᖃᖅᑐᑦ ᐊᔪᕐᓇᖃᑦᑕᓚᐅᕐᒪᑕ. ᖃᖅᑐᓄᑦ ᑕᒪᒃᑯᓂᖓ ᐱᑎᒃᓯᓄᑦ ᖁᐸᓄᐊᕆᒃᓯᐅᖃᑦᑕᓚᐅᖅᑐᖓ ᐊᕿᒡᒋᕋᓱᒃᑲᑦᑕᕋᓗᐊᖅᖢᖓᓗ ᑲᑭᕙᖕᒧᓪᓗ ᐃᖃᓗᖕᓄᑦ. ᐊᒻᒪᓗ ᓇᐅᓕᖕᓂᐅᑎᓄᑦ ᑕᐃᒃᑯᓕ ᐃᖃᓗᖕᓄᑦ ᐊᑐᖅᑕᐅᖅ ᑕᐃᒃᑯᓄᖓ ᓯᕗᓪᓕᖅᐹᒥᒃ ᐊᖑᓇᓱᐊᖃᑦᑕᓚᐅᖅᑐᖓ. ᐅᓈᕐᓄᓪᓗᑦᑕᐅᖅ ᑕᐃᒃᑯᓄᖓ ᓇᑦᑎᕐᓄᑦ. ᑕᐃᒪ ᐊᖑᓇᓱᒃᐸᓕᕋᕕᑦ ᑭᓱᑐᐃᓐᓇᕐᓂᒃ ᑭᓱᒥᒡᓕ ᓂᕐᔪᑎᒥᒃ ᐊᖑᓚᐅᖅᓯᒪᙱᑕᖃᖅᐱᑦ? ᐊᒥᓱᐊᓗᐃᓪᓕ ᑕᐃᒪ ᐊᕐᕕᓚᐅᖅᓯᒪᙱᓐᓇᒪ ᐊᒻᒪᓗ ᐊᐃᑉᐸᓚᐅᖅᓯᒪᙱᓪᓗᖓ, ᐃᓛ ᐃᖅᑯᖅᑎᑦᑎᓚᐅᖅᓯᒪᒐᓗᐊᖅᑕ ᐊᐃᕕᕐᒥ, ᐊᐃᑉᐸᒻᒪᕆᓪᓗᖓ ᐊᐃᑉᐸᓚᐅᖅᓯᒪᙱᑦᑐᖓ, ᐊᒻᒪᓗ ᐅᒥᖕᒪᓚᐅᖅᓯᒪᙱᓪᓗᖓ, ᐊᒃᖢᒥᒡᓗ. ᑕᐃᒃᑯᐊ ᐊᒥᓲᒐᓗᐃᑦ ᐃᓄᒃ ᒫᓂ ᓄᓇᑦᑎᓐᓂ ᑕᒪᒃᑯᐊ ᐆᒪᔪᖅᑕᕆᐊᖃᑦᑕᖅᑕᐅᔪᑦ ᑕᐃᒪ ᐱᓚᐅᖅᓯᒪᙱᑕᑐᐊᒃᑲ ᑕᐃᒃᑯᐊ. ᐃᑕᒪᐅᖅᑰᖅᑕᒃᑯᐊ. ᑕᐃᒃᑯᐊ ᓂᕐᔪᑎᑦ ᐃᓚᖏᑦ ᒫᓂᕐᒥᐅᑕᐅᖅᑰᙱᒻᒪᑕ. ᐄ, ᐊᒃᖢᐃᓪᓕ ᒫᓂ ᓄᓇᖃᓗᐊᖅᑐᐊᖅ ᒫᓂᓗ, ᐄ, ᐊᕐᕖᓪᓗ ᒫᓂᕐᒥᐅᑕᐅᙱᓪᓗᑎᒃ. ᐊᐃᕕᖅᑕᖃᓚᐅᖅᐸᒃᑐᒐᓗᐊᕈ ᑐᓵᓚᐅᖅᓯᒪᒐᓗᐊᖅᑐᖓ ᐅᓇᓂᓕ ᐃᓐᓇᕈᐊᓂᙱᓪᓗᖓ ᐊᐃᑉᐸᒐᓱᒋᐊᓚᐅᖅᓯᒪᒐᓗᐊᒪ ᐊᐃᕕᓕᐊᓘᒻᒪᑦ. ᓱᓕ ᐊᐃᑉᐸᒍᖕᓇᖅᓯᑦᑎᐊᙱᓘᒪᐅᙵᓚᐅᖅᓯᒪᒐᒪ ᑕᐃᒪ ᐊᐃᑉᐸᓚᐅᖅᓯᒪᙱᓪᓗᑎᑦᑕᐅᖅ. ᐊᐃᕕᕐᓂᒃ ᑕᑯᕙᒃᑲᓗᐊᖅᖢᖓ. ᐅᓪᓗᒥᐅᔪᕐᓕ ᖃᓄᖅ ᐃᓱᒪᒋᕕᐅᒃ ᒪᑯᐊ ᓂᕐᔪᑎᑦ ᐃᓚᖏᑦ ᓂᕿᖏᑦ ᓂᐅᕈᑎᒋᔭᐅᓲᖑᓕᕐᒪᑕ? ᐄ. ᖃᓄᕐᓕ ᑖᓐᓇ ᓂᐅᕈᑎᖃᕐᓂᖅ ᐃᓱᒪᒋᕕᐅᒃ ᐅᓪᓗᒥ? ᑕᐃᒪᓂ ᓂᐅᕈᑎᖃᕐᓂᖅ ᓂᕐᔪᑎᓄᑦ ᑕᒪᒃᑯᓄᖓ ᖃᓄᐃᒃᓴᙱᑦᑐᖓᓕ ᑮᓇᐅᔭᓕᐅᕈᑎᒃᓴᖅ ᐊᔪᕐᓇᕐᓂᖓᓄᑦ, ᐅᕙᖓᓘᓐᓃᑦ ᓇᒻᒥᓂᖅ ᐃᖃᓗᒃᓯᐅᕐᓂᒧᑦ ᓂᐅᕕᐊᒃᓴᖁᑎᕋᓱᒃᓯᒪᒐᒪ ᒥᑭᔫᑎᓪᓗᒍ ᑭᓯᐊᓂ. ᑕᐃᒃᑯᐊ ᐃᓱᒪᖃᑦᑎᐊᕈᑉᑕ ᓄᖑᑦ ᒪᓕᒐᖅᑖᖅᑎᓐᓇᔭᕋᑉᑎᒍ, ᒪᓕᒐᖃᖅᑎᑕᐅᒪᑕ ᐅᖃᕈᖕᓇᖅᑐᒐᓕ ᐃᓚᖏᑦ ᓄᖑᑕᐅᓗᐊᕋᔭᖅᑐᑦ ᓂᐅᕕᐅᑎᒋᓇᓱᒃᖢᒋᑦ. ᒫᓂᓕ ᑐᒃᑐᓪᓗ ᐱᔪᒪᓐᓂᖅᐸᑕ ᓂᐅᕕᐅᑎᒃᓴᐅᑎᓪᓗᒋᑦ ᐃᓄᐃᑦ ᐱᔪᒪᓐᓂᖅᐸᑕ ᖃᑉᓗᓈᓪᓗ. ᒫᓂ ᐱᐅᙱᓕᖅᐸᓪᓕᐊᑐᐃᓐᓇᖅᑰᒪᑕ ᑐᒃᑐᑦ ᒫᓐᓇ ᓄᓇᑉᑎᓐᓂᓕ ᐃᓚᙵᖅᑎᒋᐊᖃᑦᑕᕐᓂᖅᓴᐅᒃᐸᑕᓕ ᖃᓄᖅ ᑐᒃᑐᑦᑎᐊᕐᓂᖅᓴᐅᔪᖕᓇᕋᓱᒋᔭᑉᑭᑦ ᐃᓚᖏᑦ ᐆᒪᔪᑦ. ᑕᐃᒪ ᑕᐃᑲᙵᓂᑦ ᐅᔾᔨᕈᓱᓕᕋᕕᑦ ᓂᕐᔪᑎᓂᒃ ᐅᓪᓗᒥᒧᑦ ᓂᕐᔪᑎᓪᓕ ᓄᖑᑉᐹᓪᓚᖅᓯᒪᓕᖅᐹᑦ ᐅᕝᕙᓘᓐᓃᑦ ᐅᓄᖅᓯᕚᓪᓚᖅᓯᒪᓕᖅᐸᑦ? ᑕᐃᒪ ᖃᐅᔨᒪᑦᑎᐊᖅᑰᖅᑕᒃᑲ ᑕᒪᒃᑯᐊ ᓂᕐᔪᑎᑦ ᑐᒃᑐᓪᓗᐊᓪᓗ. ᑐᒃᑐᓗᐊᑦ ᐱᔾᔪᑎᒋᓪᓗᒋᑦ ᑕᒫᓂ ᓄᓇᒥᐅᑕᐃᑦ. ᒪᐅᖓ ᑕᐃᒪ ᓇᐅᔮᓂᓗ ᐊᕙᓃᖃᑦᑕᓚᐅᕋᒪ ᖃᐅᔨᒪᓚᐅᖅᑐᖓ ᑐᒃᑐᑦ ᐊᔪᕐᓇᑦᑎᐊᖅᖢᑎᒃ ᐊᕙᓂᖃᕆᐊᕐᒥᖃᑦᑕᕋᑉᑕ ᐊᕙᓂᕆᖅᑯᖅᓴᕐᒥ ᐃᒡᓗᓕᖕᒥ ᐊᖅᑯᑎᒋᐊᑦᑕᖅᑕᐃ ᑕᒫᓂᖃᑦᑕᓚᐅᖅᑕ ᐊᒻᒪᓗ ᒫᓂ. ᑐᒃᑐᑦ ᑕᐃᔅᓱᒪᓂ ᐊᔪᕐᓇᑦᑎᐊᓚᐅᖅᑐᑦ ᒫᓐᓇ ᐊᒥᓲᓂᖅᓴᐅᔪᑦ ᖃᐅᔨᒪᑦᑎᐊᓕᖅᑕᒃᑲ. ᐊᒻᒪᓗ ᑐᖁᐅᑎᕆᓂᖅᓴᐅᓂᕋᖅᑕᐅᖃᑦᑕᕋᓗᐊᒪᑕ ᐆᒪᔪᓕᕇᒃᑯᓐᓂ ᐃᓄᐃᑦ. ᐋᒃᑲ ᑐᖁᐅᑎᕆᙱᓐᓂᖅᓴᐅᓕᒪᑕ ᖃᐅᔨᒪᑦᑎᐊᒻᒪᕆᒃᖢᒋᑦ. ᑕᐃᒪ ᑐᒃᑐᖃᓗᐊᕐᓂᖅᓴᐅᓕᖅᑯᒍ ᐊᐅᔭᒃᑯᑦ ᑐᒃᑐᓯᐅᕐᓗᐊᙱᓐᓂᖅᓴᐅᓕᒪᑕ ᐃᓄᐃᑦ ᐸᐅᖓ ᑐᖁᐅᑎᕆᙱᓐᓂᖅᓴᐅᑦᑎᐊᒻᒪᕆᓕᖅᑐᓪᓕ ᑭᓯᐊᓂ ᐊᓯᐊᙳᕈᑎᒋᔭᖏᑦ ᒪᒃᑯᐊ ᑕᒪᒃᑯᐊ ᐋᓐᓂᐊᕐᓂᖃᐅᓂᖅᓴᐅᓕᖅᑐᔮᒪᑕ ᑭᓯᐊᓂ ᖃᐅᔨᒪᔭᕋᓗᐊᒃᑲ. ᑐᖁᑎᒐᐅᙱᓗᐊᒧᓪᓗᑭᐊᖅ ᐅᕝᕙᓗᑭᐊᖅ ᕿᒪᒐᐅᖃᑦᑕᖅᑐᖅ ᖃᑉᓗᓈᓄᑦ ᑕᒪᒃᑯᓄᖓᓗᑭᐊᖅ. ᑕᐃᒪ ᐱᑦᑎᐊᐅᙱᓕᖅᐸᓪᓕᐊᒪᑕ ᖃᐅᔨᒪᑦᑎᐊᖅᖢᒋᓪᓕ ᑖᒃᓱᒪ. ᖃᓂᒋᓛᓐᓂᑦᑐᐊᖅᑐᒍᑦ ᑖᒪᓃᓕᖅᑐᓕ ᑭᓯᐊᓂ ᓯᓚᑉᐳᔪᔮᖅᐸᓪᓕᐊᓕᖅᖢᖓ ᑕᐃᒪᙵᓂᑦ. ᑕᐃᒪᓐᓇᐃᓕᕋᒪ ᐊᓱᐃᓛᒃ ᑕᒪᒃᑯᓂᖓ ᐊᐅᓪᓚᖅᑐᓂᒃ ᐃᓚᐅᖃᑦᑕᓕᖅᐸᓪᓕᐊᓯᓪᓗᖓ. ᐊᑖᑕᒐ ᐃᖃᓪᓕᐊᕆᐊᒧᑦ ᐅᑭᐊᒃᓵᒃᑯᑦ. ᐃᓛ ᐱᖃᑎᒋᓪᓚᖅᐸᕋ. ᑐᒃᑐᓂᒃ ᑕᑯᓂᕋᖅᖢᓂ ᐅᖃᖅᖢᓂ. ᒥᒃᓯᒧᑦ ᑕᐃᒪᒎᖅᑲᐃ ᐅᖃᒻᒪᑦ. ᑕᒫᓂ ᐱᙳᐊᕈᓘᓕᕐᔪᐊᕐᒧᑦ ᑕᓗᙵᖅᖢᓂ ᐅᑕᖅᑭᓕᒻᒪᖏᑦ. ᑐᒃᑐᑦ ᑕᐅᒃᑯᐊ ᖃᒡᓕᕙᓪᓕᐊᓯᓗᐊᓗ. ᑖᓐᓇ ᖃᓂᓈᖅᑯᑎᒃ ᐃᓕᒪᓕ ᑖᑉᓱᖁᒋᖅᓯᓛᓗᒐᒪᒋᑦ. ᐊᒥᓲᓗᐊᖅᑯᒻᒧᑦ ᑕᐃᑉᑲ ᑕᒪᒃᑭᖅᑐᓂᒃ. ᓄᕐᕋᖅᑕᕋᒪᑕ ᑕᒪ ᓄᕐᕋᖅᑕᕆᑦᖁᓪᓗᓂ ᐅᖃᐅᑎᓪᓗᓂ. ᖃᓄᒃᑭᐊᖅ ᑎᒋᓗᖓ, ᐊᖏᓗᐊᖅᑯᙱᑦᑐᓪᓗ. ᒪᓐᓇ ᐱᓱᒃᑐᓄᑦ, ᐱᓱᓐᓂᖅᑐᓄᑦ ᐊᖑᒪᑎᔪᓐᓇᖅᓯᒐᓗᐊᕋᒪ. ᐃᓛ ᑕᓗ ᖁᑭᐅᑎᖃᕋᒥ, ᑑᑎ ᒥᒃᓯ ᖁᑭᐅᑎᖃᕋᒥ. ᑖᑉᓱᖓ ᖁᒋᖅᓴᖅᑎᓕᖅᖢᓂᖓ. ᑕᓪᓗᓇ, ᑕᓗ ᑲᖏᐊ ᐅᕗᖓ ᐅᓂᕐᒥᒃᓯ ᐅᓂᒃᑯᖅᓯᒪᓪᓗᓂᐅᒃ. ᑕᓗ ᑲᖏᐊ ᑎᒍᒻᒥᓪᓗᓂᐅᒃ. ᖃᓂᑦᑐᑯᓗᖅᑯᖅᑎᒥ ᓄᕐᕋᖅᑕᒪ. ᖁᒋᖅᓴᖅᑖᓗᒋᓛᒃᑯ. ᓈᓴᐅᑲᓯᐊᒍᓐᓇᙱᑦᓯᐊᖅ. ᑖᒻᓇ ᖃᑦᓯᐊᖅᑕᓕᖅᖢᓂ ᑕᓗᖓ ᐱᓕᒻᒪᒍ ᐊᓱᐃᓛ ᐸᑭᓕᒻᒥᐅᒃᑯ. ᓯᕗᓪᓕᐊᓂᓚᐅᕐᒪᒋᓚ ᐃᑉᑯ. ᑕᐃᒪ ᓯᕗᓪᓕᖅᐹᒥ ᑐᒃᑐᑕᕆᔭᑉᑯ. ᐊᓕᐊᓇᐃᑦᑐᐊᓗ. ᐃᒻᓇ ᐅᓗᒃᑖᓐᓂᙵᖅᑯᙱᑦᑐᖓ. ᓯᕗᓪᓕᖅᐹᒥ ᑕᐃᓐᓇ ᐊᖑᔭᕆᐅᕈᑎᒋᓚᕋ. ᐊᓱᐃᓛᒃᑕᐅᖅ ᐅᐱᓐᖔᕋᓂᖃᐃ ᐃᖃᓗᒃᓯᐊᓕᕐᒥᒻᒪᑕ ᐃᓚᐅᓕᕐᒥᒐᒪ ᐃᖃᓪᓕᐊᖃᑕᐅᓪᓗᖓ. ᐃᓛ ᐃᖃᓗᒃᓴᓕᑲᐃᓐᓇᕆᕗᖓ ᖃᕋᓗᖅᓯᐊᒧᑦ. ᐃᖃᓗᒋᐅᓕᕐᒥᒐᒪ ᑕᐃᒪ ᐃᖃᓗᑎᑭᓂᐊᖅᑕᕋᑕᓗᙱᑦᓯᐊᖅᖢᒍ. ᑖᒻᓇ ᐃᖃᓗᑎᒃᑯᒪ ᑎᒥᑎᓪᓗᓂ ᐃᓛ ᐊᒧᐊᓕᒃᑕᐅᒐᒥ ᐃᒃᑯᐊ ᐃᓛᖏᓪᓗ ᑲᐱᐊᖅᑕᐅᕗᖅ ᖃᓄᕐᓗ ᐅᓪᓕᕆᕕᖅᖢᒍ. ᑖᒻᓇᓕ ᐅᕙᓂ ᓯᕗᓪᓕᖅᐹᖅ ᐊᖑᑕᑦᑕᓕᐅᓛᖅᑕᓗ ᐱᐊᖅᑕᐅᓗᓂ ᒥᓕᖅᑲᐅ ᐅᓪᓕᕆᑦᓯᐊᖅᑕᕋᓗ. ᑖᒻᓇᑦᑕᐅᖅ ᐱᓚᐅᓗᓂ ᑖᒻᓇ ᐃᖃᓗᒃᑕᕋ ᑭᕕᒃᑲᒑᓯᓗᐊᓗᒻᒥ ᒪᓕᒍᒍᒻᒪᕆᓚᐅᕋᓗᐊᖅᑕᕋ ᑕᐃᒪ. ᖃᓄᒃᑭᐊᔪᒻᒪᑎᓚᐅᒍ ᐅᕝᕙᓗᒃᑭᐊᖅ ᐊᖑᖃᑦᑕᕈᓗᐊᓗᙱᓯᒻᒪᑎᓚᐅᓗ. ᑕᐃᒪᓐᓇᐃᓕᐅᖅᑕᖅᑕᒥᐊᖅ. ᐅᐱᓐᖔᕆᓗᖅᑯᙱᑦᑐᕐᓕ. ᐃᓛ ᓇᑦᓯᐊᖅᑎᑕᐅᓇᓱᐊᓕᕆᓪᓗᖓ. ᐅᓇ ᐸᓂᒃᑎᒍᓚᐅ. ᓇᑦᓯᐊᖅᑎᑕᐅᓇᓱᐊᓕᕋᒪ ᑖᒃᑯᓄᖓ ᒪᐅᖅᓱᖃᑎᒋᓐᓄᑦ ᐅᖑᒪᒃᑲᓗᐊᖅᑎᓐᓄᒍ ᐃᔭᓂᖅᓯᐊᒍᓕᖅᖢᓂ ᖃᑕᔪᓐ ᐅᖑᒪᒃᑲᓗᐊᕐᓂᓱᖃᑦᑕᓕ. ᑕᓗᐊᓂ ᐸᖅᑕᒃᑯ ᖃᐃᒪᒃᑲᓗᐊᖅᑎᓪᓗᒍ ᓇᐅᒃ ᓴᐱᑦᓯᐊᖅᑯ ᓱᔭᐅᓐᓂᖏᓪᓗ. ᐊᓱᐃᓛ ᐃᓗᖅᑐᐊᓘᒐᒥ ᑖᒃᑯᓄᖓ ᐅᖑᕙᓚᐅᕋᓛᖅᓄᐃᑦᑕᐃᓚᐅᕋᑦᑕ. ᑲᓇᓯᒍᓚᓯ ᒥᓗᖅ ᓄᐃᔭᑦᓱᒃᑯᓗᐊᖅᖢᓂ. ᖃᑭᓯᓗᐊᓘᒻᒪᑕ. ᐊᓱᐃᓛ ᑲᐱᓪᓚᖅᐸ. ᓇᑦᓯᐊᖅᑕᕆᓕᖅᑕᐃᒪ ᓯᕗᓪᓕᖅᐹᒥ ᓇᑦᓯᕆᐅᖅᑕᕆᓕᖅᖢᒍᓗ. ᐃᒻᓚᓂ ᑐᒃᑐᓐᓂᒪᐅᖓᓕ ᓴᕆᒪᓱᓗᐊᖅᑯᙱᑦᑐᓪᓘᓗᖓᓕ. ᑕᐃᒪ ᑖᑉᓱᒍ ᑐᒃᑐᓇᕕ ᓯᕗᓪᓕᖅᐹᒥ. ᓇᐅᒃ ᓄᓗᒃᑖᖓ ᐊᓐᓄᓕᖅᑯᙱᑦᑐᖅ. ᐊᓕᐊᓇᐃᑦᑐᒻᒪᕋᓗᒃᑕᐃᓐᓇ. ᑖᑉᓱᒪ ᐊᒡᓕᑉᓯᓈᓄᑦ ᑕᓗᖓ ᓇᖏᖅᓯᑦᖁᓗᓂᖓ ᐅᖃᐅᑎᒻᒪᖔᑦ. ᐅᖓ ᓯᓚ ᓇᖏᖅᓯᓪᓚᖅᑯᖓ. ᑕᓗᖓ ᐊᑭᑦᓯᐊᒻᓄᑦ ᑕᒪᐅᖓ ᐊᒡᓕᑉᓯᓈᓄᑦ ᑕᒪᐅᙵᖅᖢᓂ. ᑕᐅᓄᖓ ᐸᓪᓗᓯᒐᒥ. ᑕᒪ ᐊᑎᒋ ᐱᐊᖅᑐᓂ ᐋᕆᓚᕗᑦ ᑕᒪᐅᙵᖅᖢᓂᐅᒃ. ᑖᒃᑯᐊ ᐊᐃ ᑕᐅᓄᖓ ᐊᐳᒻᒧᓱᖃᐃᒻᒪᑦ ᐃᒃᑭᕆᕐᒪᑦ. ᑕᐅᓄᖓ ᐃᒃᑭᕆᕕᓚᐃᑎᓐᓂ. ᐊᓄ ᑕᓗᖓ ᓯᓈᓄᑦ ᐸᓪᓗᖅᖢᓂ ᑕᐃᒪ. ᑕᒪ ᑕᓕᕈᖅ ᓯᓚ ᑎᒻᒥᐊᕋᒥᒃ ᑕᑲᓄᖓ ᐊᒡᓗᒍᑦᑕ ᑭᕕᒃᑲᓪᓚᖅᐸᑕ. ᑭᕕᒃᑲᕋᒥᐅᒃ, ᑕᒪ ᑭᕕ ᑖᒃᑯᖃᖅᑖᕋᒥᐅᒃ. ᐃᕿᓂᓕᐅᕋᑦᑕ ᐃᓛᓕ. ᕼᐃᐅᓗᑦᑐᑭᐊᖅᑕᐅᓛᖅᑐᓂ. ᐃᕿᓂᓕᐅᕋᑦᑕ ᐃᓛᓕ. ᑐᔭᕐᓂᖅᑐᒻᒪᕆᐊᓗᒃ.